ꓠꓲꓹ ꓠꓹ ꓟ ꓮ ꓐꓽ ꓮ ꓟ ꓬꓲꓼ ꓤ ꓠꓬꓲ ꓤ ꓮꓸ ꓝꓲ ꓠꓬꓲ ꓟ ꓐꓴ ꓮꓽ ꓙꓵ ꓢꓴ ꓧꓪ ꓧꓪ ꓥ ꓡ꓿ ꓣꓳ ꓪꓴꓸ ꓘꓰꓸ ꓞꓲꓼ ꓢꓲ ꓠꓬꓲ ꓣꓳ ꓪꓴꓸ ꓞꓲ ꓟ ꓟꓽ ꓛꓱꓹ ꓬꓰ ꓕꓲ ꓙꓵꓹ ꓗꓪ ꓬꓲꓼ ꓟꓶ ꓗꓸ ꓣꓳ ꓠꓯꓸꓼ ꓗꓪ ꓮ ꓡꓲ ꓫꓵꓽ ꓗꓷ ꓡ ꓠ ꓔ ꓐꓯˍ ꓟ ꓕꓲ ꓕꓲ ꓒꓳꓹ ꓗꓪ ꓐꓰ ꓣꓳ ꓠꓲꓹ ꓠꓹ ꓟ ꓮ ꓐꓽ ꓮ ꓟ ꓐꓴ ꓐꓰ ꓕꓲ ꓪꓽ ꓞꓳ ꓡꓰ ꓪꓽ ꓡꓰ ꓐꓴ ꓤ ꓠꓴ ꓤ ꓐꓴ ꓔꓯ ꓢꓶ ꓙ ꓟꓳ ꓙ ꓩꓴ ꓡ ꓥꓳ꓿ ꓣꓳ ꓤ ꓟꓶ ꓤ ꓠꓬ ꓪꓴꓸ ꓞꓲ ꓟꓽ ꓛꓱꓹ ꓛꓱꓹ ꓬꓲꓼ ꓟꓶ ꓡꓰˍ ꓕꓯ ꓙꓰ ꓢꓲ ꓠꓬꓲ ꓠꓻ ꓡ ꓥ꓿ ꓝꓮꓲ ꓟꓽ ꓠꓻ ꓗꓳ ꓓꓵꓽ ꓠꓯꓸꓼ ꓗꓪ ꓠꓻ ꓫꓵꓽ ꓮꓽ ꓟꓬꓹ ꓙꓳ ꓡ ꓥꓳ꓿ ꓝꓮꓲ ꓟꓽ ꓞꓲ ꓣꓳ ꓪꓴꓸ ꓘꓰꓸ ꓟꓽ ꓞꓲ ꓞꓲꓼ ꓮꓽ ꓘꓶꓸ ꓟꓶ ꓠꓬꓹ ꓟꓶ ꓗꓸ ꓐꓯ ꓠꓬ ꓣꓳ ꓠꓯꓸꓼ ꓗꓪ ꓥ ꓟꓲ ꓕꓲ ꓫꓵꓽ ꓔꓲ ꓗꓳ ꓓꓵꓽ ꓠꓯꓸꓼ ꓗꓪ ꓙꓲ ꓖꓴ ꓟꓽ ꓙꓳˍ ꓟ ꓕꓱ ꓡꓱ ꓗꓷ ꓡ ꓥꓳ ꓐꓰ ꓐꓯ ꓔ ꓡꓳ꓿ ꓬꓲ ꓪꓴꓸ ꓕꓲ ꓠꓬ ꓪꓴꓸ ꓞꓲ ꓟꓽ ꓞꓲ ꓡ꓿ ꓪꓴꓸ ꓞꓲ ꓕꓲ ꓟ ꓠꓬ ꓮꓸ ꓙꓲ ꓒ ꓕꓽ ꓠꓬ ꓟꓬꓽ ꓠꓬꓲ ꓞꓲ ꓢ ꓟ ꓥꓳ꓿ ꓪꓴꓸ ꓞꓲ ꓟ ꓟꓽ ꓛꓱꓹ ꓛꓱꓹ ꓬꓲꓼ ꓟꓶ ꓗꓸ ꓟ ꓐꓳ ꓓꓴ ꓠꓲ ꓣꓳ ꓪꓴꓸ ꓖꓳ ꓡꓳ ꓠꓲ ꓥ ꓟꓲ ꓕꓲ ꓡꓰ ꓢꓷ ꓡ ꓥꓳ꓿ ꓖꓳ ꓕꓯ ꓣꓳ ꓠꓬ ꓗꓳ ꓑꓳ ꓔ ꓑꓳ ꓒꓳꓹ ꓢꓲ ꓬꓲꓼ ꓟꓶ ꓬꓰ ꓕꓯ ꓠꓬ ꓣꓳ ꓪꓴꓸ ꓞꓲ ꓕꓲ ꓟ ꓔꓲ ꓠꓬ ꓪꓴꓸ ꓖꓳ ꓡꓳ ꓕꓲ ꓟ ꓡꓰ ꓬꓲꓼ ꓤꓰ ꓬꓯꓼ ꓟ ꓪꓴꓸ ꓠꓬꓲ ꓪꓴꓸ ꓞꓲ ꓕꓲ ꓟ ꓠꓬ ꓞꓲ ꓡ ꓥꓳ꓾ ꓓꓶ ꓬꓲꓼ ꓡ ꓥꓳ꓿ ꓞꓲ ꓥ ꓟꓲ ꓟꓽ ꓛꓱꓹ ꓛꓱꓹ ꓬꓲꓼ ꓟꓶ ꓡꓰ ꓗꓸ ꓕꓯ ꓣꓳ ꓪꓴꓸ ꓞꓲ ꓬꓲ ꓘꓴꓽ ꓗꓪ ꓙꓳˍ ꓟ ꓬꓲ ꓗꓳꓸ ꓕꓲ ꓟ ꓠꓬ ꓘꓹ ꓡꓰˍ ꓟ ꓪꓴꓸ ꓠꓬꓲ ꓗꓪ ꓙꓵ ꓠꓻ ꓫꓵꓽ ꓖꓳ ꓡꓰ ꓒꓬꓱꓼ ꓡ ꓢꓲ ꓠꓬꓲ ꓪꓴꓸ ꓟꓲꓽ ꓒꓴ ꓒꓴ꓿ ꓝꓮꓲ ꓟꓽ ꓞꓲ ꓣꓳ ꓪꓴꓸ ꓘꓰꓸ ꓗꓪ ꓛꓰꓽ ꓔ ꓟ ꓡꓰ ꓐꓰ ꓟꓽ ꓞꓲ ꓠꓲꓸ ꓑꓸ ꓬꓲ ꓗꓪ ꓙꓵ ꓕꓲ ꓟ ꓔꓯ ꓥ ꓟꓲ ꓠꓻ ꓓꓴ ꓕꓲ ꓡꓰ ꓒꓬꓱꓼ ꓡ ꓟ ꓥꓳ꓿ ꓛꓰꓽ ꓔ ꓟ ꓣꓳ ꓪꓴꓸ ꓘꓰꓸ ꓟꓽ ꓛꓱꓹ ꓛꓱꓹ ꓬꓲꓼ ꓟꓶ ꓡꓰˍ ꓟ ꓪꓴꓸ ꓠꓬꓲ ꓕꓲ ꓟ ꓠꓬ ꓘꓹ ꓡꓰˍ ꓟ ꓠꓻ ꓫꓵꓽ ꓕꓲ ꓟ ꓡꓰ ꓐꓰ ꓟꓽ ꓞꓲ ꓣꓳ ꓪꓴꓸ ꓘꓰꓸ ꓕꓲ ꓟ ꓠꓬ ꓮꓽ ꓘꓶꓸ ꓛꓰꓽ ꓡ ꓢꓲ ꓠꓬꓲ ꓪꓴꓸ ꓞꓳ ꓥ ꓟꓲ ꓡꓴꓸ ꓡ ꓥꓳ꓿ ꓠꓴ ꓪꓴꓸ ꓘꓰꓸ ꓕꓲ ꓟ ꓗꓪ ꓥ ꓟꓲ ꓗꓪ ꓢꓲꓽ ꓢꓲꓽ ꓐꓰ ꓠꓲ ꓕꓲ ꓡꓲ ꓟꓳꓻ ꓡ ꓟꓬꓽ ꓠꓬꓲ ꓞꓻ ꓡ ꓢꓲ ꓠꓬꓲ ꓣꓳ ꓪꓴꓸ ꓘꓰꓸ ꓕꓲ ꓟ ꓗꓪ ꓥ ꓮꓸ ꓫꓵ ꓥ ꓟꓲ ꓟꓽ ꓗꓹ ꓛꓲ꓿ ꓝꓮꓲ ꓟꓽ ꓞꓲ ꓠꓻ ꓓꓴ ꓒꓬꓽ ꓓꓴ ꓥ ꓟꓲ ꓮꓽ ꓘꓶꓸ ꓙꓳˍ ꓡ ꓥꓳ ꓐꓰ ꓠꓬꓲ ꓢꓲꓽ ꓟꓸ ꓒ ꓡꓰ ꓕꓱ ꓡꓱ ꓐꓯ ꓔ ꓡꓳ꓿ ꓣꓳ ꓠꓬ ꓝꓮꓲ ꓪꓴꓸ ꓞꓲ ꓟꓽ ꓛꓱꓹ ꓛꓱꓹ ꓖꓳ ꓡꓱ ꓬꓲꓼ ꓟꓶ ꓖꓯ ꓪꓴꓸ ꓖꓳ ꓡꓳ ꓕꓲ ꓟ ꓠꓬ ꓒ ꓡꓰ ꓢꓲ ꓠꓬꓲ ꓟꓶ ꓞꓹ ꓔꓯ ꓟꓽ ꓡꓱꓸ ꓡꓱ ꓣꓳ ꓪꓴꓸ ꓖꓳ ꓡꓳ ꓖꓳ ꓡꓱ ꓖꓳ ꓐꓯ ꓠꓬ ꓪꓴꓸ ꓖꓳ ꓡꓳ ꓗꓪ ꓙꓳˍ ꓟ ꓟꓽ ꓙꓲˍ ꓟ ꓕꓱ ꓟ ꓠꓬ ꓣꓳ ꓬꓲꓼ ꓟꓶˍ ꓕꓯ ꓣꓳ ꓒꓴ ꓠꓬꓲ ꓠꓯꓸꓼ ꓗꓪ ꓕꓲ ꓡꓰ ꓠꓶꓽ ꓡꓰ ꓢꓲ ꓠꓬꓲ ꓣꓳ ꓒꓴ ꓠꓬꓲ ꓠꓯꓸꓼ ꓗꓪ ꓥ ꓟꓲ ꓕꓲ ꓡꓰ ꓗꓪ ꓢꓲꓽ ꓢꓲꓽ ꓐꓰ ꓠꓲ ꓓꓲ ꓡ ꓟ ꓥꓳ꓿ ꓖꓳ ꓡꓱ ꓔ ꓟ ꓪꓴꓸ ꓠꓬꓲ ꓕꓲ ꓡꓰ ꓬꓰ ꓐꓷˍ ꓠꓬ ꓬꓲ ꓗꓪ ꓙꓵ ꓠꓻ ꓓꓴ ꓕꓲ ꓟ ꓮꓽ ꓘꓶꓸ ꓒꓬꓱꓼ ꓡ ꓥꓳ꓿ ꓔꓯ ꓕꓲ ꓟ ꓠꓬ ꓪꓴꓸ ꓓꓴ ꓗꓹ ꓔ ꓟ ꓪꓴꓸ ꓞꓲ ꓟꓽ ꓛꓱꓹ ꓛꓱꓹ ꓣꓳ ꓬꓲꓼ ꓟꓶ ꓡꓰ ꓗꓸ ꓠꓬ ꓮꓽ ꓘꓶꓸ ꓗꓪ ꓛꓲ ꓙꓰ ꓢꓲ ꓠꓬꓲ ꓞꓲꓽ ꓦꓶꓽ ꓝꓲ ꓞꓲꓽ ꓦꓶꓽ ꓝꓲ ꓔ ꓟ ꓡꓰ ꓟꓽ ꓞꓲ ꓪꓴꓸ ꓘꓰꓸ ꓥ ꓟꓲ ꓮꓽ ꓘꓶꓸ ꓗꓪ ꓛꓲ ꓠꓻ ꓓꓴ ꓕꓲ ꓡꓰ ꓗꓷ ꓡ ꓥꓳ꓿ ꓔꓯ ꓕꓲ ꓟ ꓠꓬ ꓕꓲ ꓗꓳꓸ ꓓꓵ ꓗꓪ ꓟ ꓪꓴꓸ ꓞꓲ ꓟꓽ ꓛꓱꓹ ꓛꓱꓹ ꓣꓳ ꓬꓲꓼ ꓟꓶ ꓡꓰ ꓗꓸ ꓕꓯ ꓧꓳꓹ ꓡ ꓟ ꓣꓳ ꓗꓳꓸ ꓓꓵ ꓠꓱꓸ ꓗꓪ ꓞꓻ ꓓꓴ ꓕꓲ ꓟ ꓠꓬ ꓗꓳꓸ ꓓꓵ ꓕꓲ ꓟ ꓠꓬ ꓮꓽ ꓘꓶꓸ ꓡꓴ ꓠ ꓔ ꓟ ꓪꓴꓸ ꓠꓬꓲ ꓣꓳ ꓧꓪꓸ ꓛꓲ ꓡ ꓕꓯ ꓕꓲ ꓗꓳꓸ ꓓꓵ ꓕꓲ ꓡꓰ ꓮꓽ ꓘꓶꓸ ꓘꓳꓼ ꓟ ꓥ ꓟꓲ ꓕꓲ ꓡꓰ ꓗꓷ ꓡ ꓥꓳ꓿ ꓝꓲ ꓕꓲ ꓟ ꓠꓬ ꓪꓴꓸ ꓞꓲ ꓕꓲ ꓟ ꓠꓬ ꓮꓽ ꓘꓶꓸ ꓘꓶꓻ ꓢꓲ ꓠꓬꓲ ꓐꓬ ꓡꓰ ꓡ ꓥꓳ꓿ ꓪꓴꓸ ꓞꓲ ꓟꓽ ꓛꓱꓹ ꓛꓱꓹ ꓣꓳ ꓬꓲꓼ ꓟꓶ ꓡꓰ ꓗꓸ ꓕꓯ ꓪꓴꓸ ꓞꓲ ꓕꓲ ꓟ ꓠꓬ ꓮꓽ ꓘꓶꓸ ꓘꓶꓻ ꓟ ꓪꓴꓸ ꓠꓬꓲ ꓕꓲ ꓟ ꓐꓰ ꓕꓲ ꓟ ꓠꓶꓽ ꓡꓰ ꓕꓲ ꓧꓶꓽ ꓬꓰ ꓟ ꓕꓲ ꓚꓷꓹ ꓐꓰ ꓕꓲ ꓚꓷꓹ ꓖꓳ ꓡꓱ ꓠꓶꓽ ꓡꓰ ꓕꓯ ꓞꓲ ꓕꓲ ꓟ ꓠꓬ ꓘꓶꓻ ꓡꓰ ꓥꓳ꓿ ꓣꓳ ꓖꓳ ꓡꓱ ꓬꓰ ꓐꓷ ꓠꓬ ꓣꓳ ꓪꓴꓸ ꓞꓲ ꓕꓲ ꓟ ꓥ ꓟꓲ ꓟꓽ ꓙꓲ ꓡ꓿ ꓟꓽ ꓙꓲ ꓡ ꓟ ꓓꓽ ꓢ ꓣꓳ ꓪꓴꓸ ꓞꓲ ꓕꓲ ꓟ ꓥ ꓗꓪ ꓢꓲꓽ ꓢꓲꓽ ꓡꓰ ꓗꓷ ꓡ ꓢꓲ ꓠꓬꓲ ꓟꓶ ꓞꓲ ꓤ ꓪꓽ ꓡꓰ ꓕꓱ ꓡꓱ ꓗꓷ ꓡ ꓥꓳ꓿ ꓠꓬꓲ ꓠꓹ ꓟ ꓮ ꓐꓽ ꓟ ꓬꓲꓼ ꓤ ꓠꓬꓲ ꓤ ꓐꓴ ꓠꓬꓲꓸ ꓠꓬꓲ ꓠꓬ ꓣꓳ ꓪꓴꓸ ꓞꓲ ꓟꓽ ꓛꓱꓹ ꓛꓱꓹ ꓣꓳ ꓬꓲꓼ ꓟꓶ ꓡꓰ ꓕꓯ ꓣꓳ ꓗꓳꓸ ꓓꓵ ꓠꓲꓹ ꓗꓪ ꓮꓸ ꓫꓵ ꓟꓽ ꓙꓲ ꓟ ꓒꓬꓱꓼ ꓡ ꓟ ꓔꓯ ꓐꓯ ꓟ ꓕꓱ ꓟ ꓔꓯ ꓢꓷꓸ ꓡꓰ ꓥꓳ ꓐꓰ ꓙꓽ ꓟ ꓡꓳ꓿ ꓠ ꓡꓳ ꓘꓳ ꓣꓴ ꓢꓴ ꓔꓯ ꓮꓽ ꓘꓶꓸ ꓫꓸ ꓟꓳ ꓪ ꓥꓪ ꓠꓬꓲ ꓚꓬ ꓢꓲ ꓠꓽ ꓠꓽ ꓟ ꓥꓳ꓿